ꓙꓲ-ꓢꓴ ꓔꓯ ꓧꓪꓸ ꓧꓪ ꓠꓬꓲꓸ ꓠꓬꓲ ꓝꓮꓲ ꓕꓲ ꓧꓪ ꓟꓴꓽ ꓘꓳˍ ꓐꓰ ꓫꓸ ꓕꓱˍ ꓟ ꓚꓱꓹ ꓗꓪ ꓐꓰ ꓣꓳꓽ ꓔꓬ ꓟ ꓟꓴꓽ ꓡꓳ ꓒꓱ ꓞꓳ ꓘꓹ ꓗꓪ ꓢꓲꓹ ꓜꓲ ꓔꓶ ꓠꓹ ꓟ ꓚꓱꓹ ꓔꓯ ꓐꓯ ꓟꓸ ꓖꓶ ꓓꓴ ꓥꓳ꓿ ꓠꓬꓲꓸ ꓠꓬꓲ ꓣꓳꓽ ꓔꓬ ꓟ ꓟꓴꓽ ꓗꓪ ꓟꓶꓽ ꓞ ꓮꓽ ꓘꓶꓸ ꓛꓲ ꓞꓻ ꓡ ꓟ ꓙꓵꓹ ꓕꓯ ꓢꓲꓹ ꓜꓲ ꓠꓬ ꓮꓽ ꓘꓶꓸ ꓛꓲ ꓣꓳꓽ ꓐꓱ ꓶ ꓙꓲ ꓖꓴ ꓙꓳˍ ꓟ ꓚꓱꓹ ꓔꓯ ꓣꓳꓽ ꓢꓷꓸˍ ꓟ ꓣꓳꓽ ꓡꓳꓸ ꓟꓳꓻ ꓪˍ ꓟ ꓟꓲꓽ ꓥ ꓡꓳ꓿ ꓡꓳ ꓒꓱ ꓓꓽ ꓗꓪ ꓙꓰˍ ꓟ ꓙꓵꓹ ꓕꓯ ꓟꓶꓽ ꓞ ꓞꓻ ꓝꓲꓸ ꓗꓪ ꓚ ꓖꓴ ꓫꓱꓽˍ ꓠꓬ ꓚ ꓖꓴ ꓫꓱꓽˍ ꓟ ꓙꓵꓹ ꓕꓯ ꓮꓽ ꓘꓶꓸ ꓛꓲ ꓞꓹ ꓟ ꓟꓲꓽ ꓥ ꓡꓳ꓿ ꓖꓳ ꓡꓱ ꓥ ꓟꓲ ꓚ ꓖꓴ ꓑ ꓕꓲ ꓗꓪ ꓢꓲꓹ ꓜꓲ ꓔꓶ ꓔ ꓟ ꓔꓶꓸ ꓗꓪ ꓠꓬ ꓮꓽ ꓘꓶꓸ ꓛꓲ ꓟꓽ ꓞꓹ ꓟ ꓔꓯ ꓣꓳꓽ ꓡꓳꓸ ꓟꓳꓻ ꓪˍ ꓟ ꓟꓲꓽ ꓥ ꓡꓳ꓿ ꓢꓲꓹ ꓜꓲ ꓠꓬ ꓞꓻ ꓢꓯꓼ ꓔꓯ ꓗꓽ ꓕ ꓐ ꓡ ꓟ ꓪꓴꓸ ꓠꓬꓲ ꓥ ꓡꓳ꓿ ꓢꓲꓹ ꓜꓲ ꓕꓲ ꓜꓲ ꓠꓬ ꓙꓬ ꓢꓯꓼ ꓔꓯ ꓖꓶ ꓐ ꓡ ꓟ ꓟꓲꓽ ꓥ ꓡꓳ꓿ ꓞꓻ ꓢꓯꓼ ꓔꓯ ꓥ ꓟꓲ ꓗꓽ ꓕ ꓐ ꓡ ꓟ ꓟꓲꓽ ꓥ ꓡꓳ꓿ ꓢꓲꓹ ꓜꓲ ꓠꓬ ꓟꓽ ꓙꓲˍ ꓟ ꓟꓶꓽ ꓦꓲ ꓮꓽ ꓙꓵ ꓔꓯ ꓣꓴꓽ ꓔꓯꓹ ꓙꓰ ꓢꓲ ꓠꓬꓲ ꓣꓳꓽ ꓟꓲ ꓠꓯꓸ ꓡ ꓞꓳ ꓐꓱ ꓶ ꓮꓽ ꓘꓶꓸ ꓛꓲ ꓟꓽ ꓙꓳ ꓟꓽ ꓓ ꓟ ꓙꓲˍ ꓟ ꓟꓶꓽ ꓦꓲ ꓢꓯꓼ ꓔꓯ ꓥ ꓟꓲ ꓖꓶˍ ꓟ ꓟꓲꓽ ꓥ ꓡꓳ꓿ ꓠꓬꓲꓸ ꓠꓬꓲ ꓣꓳꓽ ꓮꓽ ꓙꓵ ꓢꓴ ꓐꓴ ꓢꓲꓹ ꓜꓲ ꓔꓯ ꓢꓯꓼ ꓕꓴ ꓢꓲ ꓠꓬꓲ ꓔꓶ ꓠꓹ ꓟ ꓐꓱ ꓶ ꓣꓳꓽ ꓠꓯꓸꓼ ꓗꓪ ꓶꓻ ꓙꓳˍ ꓟ ꓟꓲꓽ ꓥ ꓡꓳ꓿ ꓓꓽ ꓪꓴꓸ ꓠꓬ ꓢꓲꓹ ꓜꓲ ꓔꓯ ꓣꓳꓽ ꓔꓬ ꓟ ꓦꓲ ꓒ ꓕꓲ ꓗꓪ ꓔꓶ ꓠꓹ ꓟ ꓐꓱ ꓶ ꓣꓳꓽ ꓢꓯꓼ ꓕꓴ ꓓꓴ ꓬꓲ ꓡꓯ꓿ ꓣꓳꓽ ꓔꓬ ꓟ ꓡꓳ ꓒꓱ ꓞꓳ ꓘꓹ ꓚ ꓖꓴ ꓗꓪ ꓢꓲꓹ ꓜꓲ ꓔꓶ ꓠꓹ ꓟ ꓢꓯꓼ ꓕꓴ ꓓꓴ ꓬꓲ ꓡꓯ꓿ ꓣꓳꓽ ꓦꓲ ꓗꓪ ꓢꓲꓹ ꓜꓲˍ ꓐꓰ ꓢꓲꓹ ꓪꓰ ꓡꓳ ꓪꓰ ꓮꓽ ꓟꓬꓹ ꓛꓲ ꓔꓶ ꓔ ꓠꓬ ꓣꓳꓽ ꓐꓱ ꓶ ꓠꓲꓹ ꓟ ꓢꓻˍ ꓟ ꓐꓰ ꓝꓮꓲ ꓣꓳꓽ ꓐꓱ ꓶ ꓮꓽ ꓘꓶꓸ ꓛꓲ ꓙꓲˍ ꓟ ꓟꓶꓽ ꓦꓲ ꓢꓯꓼ ꓔꓯ ꓣꓳꓽ ꓘꓳ ꓣꓴ ꓪ ꓡ ꓟ ꓟꓲꓽ ꓥ ꓡꓳ꓿ ꓙꓲˍ ꓟ ꓟꓶꓽ ꓦꓲ ꓔꓯ ꓣꓳꓽ ꓦ ꓪ ꓠꓬ ꓣꓳꓽ ꓧꓪꓽ ꓗꓳ ꓓꓱ ꓠꓻ ꓓꓴ ꓒꓬꓽ ꓓꓴ ꓟꓽ ꓙꓳ ꓡ ꓟ ꓟꓲꓽ ꓥ ꓡꓳ꓿ ꓠꓬꓲꓽ ꓫꓵꓽ ꓕꓲ ꓫꓵꓽ ꓠꓬ ꓣꓳꓽ ꓔꓬ ꓟ ꓡꓳ ꓒꓱ ꓗꓪ ꓞꓳ ꓪꓴꓽ ꓐꓴ ꓖꓪꓽ ꓙꓱ ꓡꓯꓽ ꓧꓳ ꓢꓲ ꓠꓬꓲ ꓚ ꓖꓴ ꓒ ꓕꓲ ꓗꓪ ꓢꓲꓹ ꓜꓲ ꓢꓲꓹ ꓟꓲ ꓮꓽ ꓟꓬꓹ ꓛꓲ ꓔꓶ ꓠꓹ ꓟ ꓐꓱ ꓶ ꓣꓳ ꓚꓲˍ ꓟ ꓟꓲꓽ ꓥ ꓡꓳ꓿ ꓢꓲꓹ ꓜꓲ ꓔꓶ ꓠꓹ ꓟ ꓢꓷꓸ ꓠꓲꓹ ꓚꓳ ꓣꓷꓠꓸ ꓥ ꓟꓲ ꓮꓽ ꓟꓬꓹ ꓛꓲ ꓖꓶ ꓠꓹ ꓟ ꓐꓱ ꓶ ꓣꓳ ꓚꓲˍ ꓟ ꓟꓲꓽ ꓥ ꓡꓳ꓿ ꓢ ꓫꓵꓽ ꓕꓲ ꓫꓵꓽ ꓠꓬ ꓢꓲꓹ ꓜꓲ ꓔꓶˍ ꓟ ꓔꓯ ꓘꓶꓻ ꓗꓷˍ ꓟ ꓟꓽ ꓬꓰ ꓠꓹ ꓟ ꓐꓱ ꓶ ꓗꓽ ꓕ ꓖꓶ ꓠꓹ ꓟ ꓢꓯꓼ ꓕꓴ ꓠꓹ ꓟ ꓐꓱ ꓶ ꓣꓳ ꓬꓰ ꓠꓯꓹ ꓟ ꓥ ꓡꓳ꓿ ꓟꓲ ꓠꓯ ꓢꓷꓸ ꓠꓲꓹ ꓙꓳ ꓒ ꓐꓴ ꓡꓰ ꓐꓯ ꓔ ꓟ ꓠꓬ ꓢꓲꓹ ꓜꓲ ꓕꓲ ꓜꓲ ꓠꓬ ꓡꓳ ꓒꓱ ꓞꓳ ꓘꓹ ꓗꓪ ꓞꓻ ꓢꓯꓼ 2 ꓗꓪ ꓐꓰ 8 ꓓꓲ ꓖꓶ ꓬꓲ ꓢꓯꓼ ꓔꓯ ꓟꓽ ꓙꓳ ꓡꓰ ꓝꓲˍ ꓟ ꓟꓲꓽ ꓥ ꓡꓳ꓿ ꓙꓬ ꓢꓯꓼ ꓔꓯ ꓖꓶ ꓐ ꓡ ꓟ ꓟꓲꓽ ꓥ ꓡꓳ꓿ ꓕꓱ ꓟ ꓠꓬ ꓣꓳꓽ ꓦꓲ ꓗꓪ ꓮꓸ ꓘꓳ ꓣꓱꓽ ꓢꓲ ꓠꓬꓲ ꓙꓬ ꓢꓯꓼ ꓔꓯ ꓖꓶ ꓐ ꓡ ꓟ ꓔꓯ ꓢꓲ ꓬꓲ ꓢꓯꓼ ꓙꓳˍ ꓟ ꓟꓲꓽ ꓥ ꓡꓳ꓿ ꓮꓸ ꓘꓳ ꓔꓯ ꓣꓱꓽ ꓣꓱꓽˍ ꓠꓬ ꓮꓸ ꓔꓳꓸ ꓒꓴꓽ ꓮꓽ ꓟꓬꓹ ꓛꓲ ꓖꓴˍ ꓟ ꓟꓲꓽ ꓥ ꓡꓳ꓿ ꓖꓳ ꓡꓱ ꓥ ꓟꓲ ꓣꓳꓽ ꓦꓲ ꓒ ꓕꓲ ꓗꓪ ꓢꓲꓹ ꓜꓲ ꓔꓶ ꓔ ꓠꓬ ꓣꓳꓽ ꓐꓱ ꓶ ꓮꓽ ꓟꓬꓹ ꓛꓲ ꓙꓬ ꓢꓯꓼ ꓔꓯ ꓖꓶ ꓐ ꓡ ꓟ ꓟꓲ ꓥ ꓡꓳ꓿ ꓠꓬꓲꓸ ꓠꓬꓲ ꓗꓪ ꓐꓰ ꓣꓳ ꓙꓲ ꓢꓴ ꓢꓯꓼ ꓕꓴ ꓢꓲ ꓠꓬꓲ ꓢꓲ ꓜꓲ ꓢꓲ ꓟꓲ ꓔꓯ ꓔꓶ ꓠꓹ ꓟ ꓐꓰ ꓣꓳ ꓢꓯꓼ ꓕꓴ ꓓꓴ ꓬꓲ ꓡꓯ꓿ ꓢꓲ ꓜꓲ ꓕꓲ ꓜꓲ ꓣꓳ ꓔꓶ ꓗꓸ ꓠꓬ ꓡꓳ ꓒꓱ ꓗꓪ ꓟꓶꓽ ꓞ ꓘꓶꓸ ꓛꓲ ꓟꓽ ꓞ ꓡ ꓓꓴ ꓥꓳ꓿ ꓞꓲ ꓣꓳˍ ꓟ ꓣꓳ ꓤ ꓠꓱ ꓤ ꓐꓴ ꓮꓸ ꓐꓲ ꓮꓸ ꓟꓲꓽ ꓐꓴ ꓐꓱ ꓶ ꓗꓹ ꓛꓲˍ ꓟ ꓟꓶ ꓘꓳꓽ ꓔꓯ ꓣꓳ ꓖꓶ ꓐ ꓡ ꓢꓴ ꓒꓬꓱꓼ ꓡ ꓠꓹ ꓟ ꓐꓱ ꓶ ꓢꓯꓼ ꓕꓴ ꓓꓴ ꓬꓲ ꓡꓯ꓿ ꓗꓹ ꓛꓲˍ ꓟ ꓡꓳ ꓒꓱ ꓞꓳ ꓘꓹ ꓒꓬꓱꓼ ꓡ ꓠꓹ ꓟ ꓐꓱ ꓶ ꓙꓲˍ ꓟ ꓟꓶ ꓘꓳꓼ ꓦꓬꓼ ꓠꓬꓲ ꓔꓯ ꓘꓳ ꓣꓴ ꓐ ꓡ ꓠꓹ ꓟ ꓐꓱ ꓶ ꓢꓲ ꓜꓲ ꓔꓯ ꓮꓽ ꓘꓶꓸ ꓛꓲ ꓢꓯꓼ ꓕꓴ ꓢꓲ ꓠꓬꓲ ꓔꓶ ꓓꓴ ꓬꓲ ꓡꓯ꓿ ꓞꓳ ꓡꓱ ꓞꓳ ꓡꓯꓸ ꓐꓴ ꓥ ꓟꓲ ꓢꓲ ꓜꓲ ꓢꓲ ꓟꓲ ꓔꓯ ꓮꓽ ꓘꓶꓸ ꓛꓲ ꓢꓯꓼ ꓕꓴ ꓢꓲ ꓠꓬꓲ ꓔꓶ ꓠꓹ ꓟ ꓐꓱ ꓶ ꓣꓳ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿